ꓠꓲꓹ ꓠꓹ ꓟ ꓬꓲꓼ ꓤ ꓠꓬꓲ ꓤ ꓪꓴꓽ ꓬꓯꓼ ꓙꓵꓽ ꓢꓲ ꓔꓯ ꓝꓮꓲ ꓕꓲ ꓧꓪꓹ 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 ꓐꓰ ꓐꓯ ꓩꓴ ꓡ ꓥꓳ꓿ ꓬꓴ-ꓔꓴ ꓗꓪ ꓲ-ꓠꓲ-ꓫꓵ ꓖ-ꓣ-ꓟ ꓢꓳ ꓔꓬ ꓢꓴ ꓐꓱ ꓠꓽ ꓠꓲ ꓕꓲ ꓟ ꓘꓶꓸ ꓣꓳ ꓚꓲˍ ꓟ ꓥꓳ꓿ ꓝꓮꓲ ꓧꓪꓽ ꓩꓴ ꓥꓳꓽ ꓢꓳ ꓔꓬ ꓢꓴ ꓐꓱ ꓥ ꓟꓲ ꓮꓸ ꓓꓲꓽ ꓒꓵꓽˍ ꓟ ꓥꓳ꓿ ꓮ ꓡꓲ ꓗꓹ ꓢꓲ ꓐꓯ ꓠꓯ ꓕꓲ ꓟ ꓥ ꓟꓲ ꓫꓸ ꓪ ꓘꓶꓽ ꓥ ꓟ ꓑꓶꓸ ꓓꓴ ꓟꓲ ꓟꓲ ꓥ ꓟꓲ present indefinite tense ꓟ ꓘꓴ ꓗꓪ ꓙꓳˍ ꓟ positive sentence ꓥ ꓠꓬ negative sentence ꓕꓲ ꓕꓲ ꓟ ꓠꓲ ꓢꓳ ꓖꓴ ꓪ ꓥꓳ ꓠꓯ ꓕꓲ ꓠꓬꓲ ꓟ ꓠꓽ ꓠꓲ ꓮ ꓟꓶ ꓜꓲ ꓞꓹ ꓟ ꓠꓽ ꓠꓲ interrogative sentence ꓥꓳ ꓠꓯ ꓠ ꓠꓬꓲ ꓘꓶꓽ ꓫꓸ ꓪ ꓕꓲ ꓕꓲ ꓟ ꓟ ꓜꓲꓽ ꓢꓲ ꓟ ꓑꓶꓸ ꓓꓴ ꓟꓲ ꓟꓲ ꓕꓲ ꓕꓲ ꓟ ꓔꓯ ꓟꓸ ꓩꓴ ꓡ ꓥꓳ꓿ Interrogative sentence ꓐꓯ ꓔ ꓠꓽ ꓠꓲ ꓫꓸ ꓪ ꓠ ꓠꓬꓲ ꓘꓶꓽ ꓥ ꓪ ꓥꓳ ꓠꓯ ꓠ ꓠꓬꓲ ꓘꓶꓽ ꓠꓴ ꓥꓪ ꓔꓯ ꓢꓷꓸ ꓔ ꓡ꓾ ꓬꓲ ꓠꓴ ꓔꓯ ꓢꓷꓸ ꓔ ꓡ꓾ ꓬꓲ ꓪꓽ ꓬꓲ ꓔꓯ ꓢꓷꓸ ꓔ ꓡ꓾ ꓥ ꓠꓬ ꓣꓳ ꓬꓲ ꓔꓯ ꓢꓷꓸ ꓔ ꓡ꓾ ꓳ ꓓꓲ ꓕꓲ ꓩꓴ ꓟ ꓥ ꓪ ꓥꓳ ꓠꓯ ꓳ ꓡꓱ ꓠꓲ ꓪꓴꓸ ꓟ ꓔꓯ ꓟꓸ ꓩꓴ ꓡ ꓥꓳ꓿ ꓬꓲ ꓪꓴꓸ ꓕꓲ ꓘꓶꓽ ꓬꓲ ꓪꓴꓸ ꓕꓲ ꓘꓶꓽ ꓗꓪ Do you know me? ꓠꓴ ꓥꓪ ꓔꓯ ꓢꓷꓸ ꓔ ꓡ꓿ Do you know me? ꓠꓴ ꓥꓪ ꓔꓯ ꓢꓷꓸ ꓔ ꓡ꓿ Do you know us? ꓠꓴ ꓥꓪ ꓠꓴ ꓔꓯ ꓢꓷꓸ ꓔ ꓡ꓿ Do you know us? ꓠꓴ ꓥꓪ ꓠꓴ ꓔꓯ ꓢꓷꓸ ꓔ ꓡ꓿ Do you know them? ꓠꓴ ꓬꓲ ꓪꓽ ꓔꓯ ꓢꓷꓸ ꓔ ꓡ꓿ Do you know them? ꓠꓴ ꓬꓲ ꓪꓽ ꓔꓯ ꓢꓷꓸ ꓔ ꓡ꓿ Do you know him? ꓜꓽ ꓬꓲ ꓔꓯ ꓠꓴ ꓢꓷꓸ ꓔ ꓡ꓿ Do you know him? ꓜꓽ ꓬꓲ ꓔꓯ ꓠꓴ ꓢꓷꓸ ꓔ ꓡ꓿ Do you know her? ꓟꓶ ꓬꓲ ꓔꓯ ꓠꓴ ꓢꓷꓸ ꓔ ꓡ꓿ Do you know her? ꓟꓶ ꓬꓲ ꓔꓯ ꓠꓴ ꓢꓷꓸ ꓔ ꓡ꓿ Do they know you? ꓬꓲ ꓪꓽ ꓠꓴ ꓔꓯ ꓢꓷꓸ ꓔ ꓡ꓿ Do they know you? ꓬꓲ ꓪꓽ ꓠꓴ ꓔꓯ ꓢꓷꓸ ꓔ ꓡ꓿ Do they know me? ꓬꓲ ꓪꓽ ꓥꓪ ꓔꓯ ꓢꓷꓸ ꓔ ꓡ꓿ Do they know me? ꓬꓲ ꓪꓽ ꓥꓪ ꓔꓯ ꓢꓷꓸ ꓔ ꓡ꓿ Do they know us? ꓬꓲ ꓪꓽ ꓣꓳ ꓔꓯ ꓢꓷꓸ ꓔ ꓡ꓿ Do they know us? ꓬꓲ ꓪꓽ ꓣꓳ ꓔꓯ ꓢꓷꓸ ꓔ ꓡ꓿ Do they know him? ꓬꓲ ꓪꓽ ꓬꓲ ꓔꓯ ꓢꓷꓸ ꓔ ꓡ꓿ Do they know him? ꓬꓲ ꓪꓽ ꓬꓲ ꓔꓯ ꓢꓷꓸ ꓔ ꓡ꓿ Do they know her? ꓬꓲ ꓪꓽ ꓬꓲ ꓔꓯ ꓢꓷꓸ ꓔ ꓡ꓿ Her ꓐꓯ ꓔ ꓠꓲ ꓜꓽ ꓟꓶ ꓐꓯ ꓟ ꓐꓯ ꓓꓴ ꓬꓲ ꓔꓲ ꓐꓯ ꓦ ꓥ ꓪꓴꓽ ꓠꓯ꓿ Do they know her? ꓬꓲ ꓪꓽ ꓬꓲ ꓔꓯ ꓢꓷꓸ ꓔ ꓡ꓿ Do I know you? ꓥꓪ ꓠꓴ ꓔꓯ ꓢꓷꓸ ꓔ ꓡ꓿ Do I know you? ꓥꓪ ꓠꓴ ꓔꓯ ꓢꓷꓸ ꓔ ꓡ꓿ Do I know him? ꓥꓪ ꓬꓲ ꓔꓯ ꓢꓷꓸ ꓔ ꓡ꓿ Do I know him? ꓥꓪ ꓬꓲ ꓔꓯ ꓢꓷꓸ ꓔ ꓡ꓿ Do I know her? ꓥꓪ ꓬꓲ ꓔꓯ ꓢꓷꓸ ꓔ ꓡ꓿ Her ꓐꓯ ꓔ ꓠꓲ ꓜꓽ ꓟꓶ ꓥꓳ ꓠꓯ꓿ Do I know her? ꓥꓪ ꓬꓲ ꓔꓯ ꓢꓷꓸ ꓔ ꓡ꓿ Do I know them? ꓥꓪ do know them? ꓥꓪ ꓬꓲ ꓔꓯ ꓬꓲ ꓪꓽ ꓔꓯ ꓢꓷꓸ ꓔ ꓡ꓿ ꓥꓪ ꓬꓲ ꓪꓽ ꓔꓯ ꓢꓷꓸ ꓔ ꓡ ꓥꓳ ꓠꓯ꓿ ꓥ ꓠꓬ interrogative sentence ꓗꓪ third person singular ꓗꓪ ꓐꓯ ꓠꓬ third person singular ꓗꓪ ꓠꓽ ꓠꓲ does ꓙꓱꓽ ꓡ ꓥ ꓥꓳ ꓠꓯ꓿ ꓫꓵꓻ ꓟ ꓔꓯ ꓖꓶ ꓬꓲ ꓔꓲ ꓐꓯ ꓓꓴ ꓥ ꓥꓳ ꓠꓯ꓾ ꓦꓲ ꓟ ꓔꓯ ꓖꓶ ꓬꓲ ꓐꓯ ꓓꓴ ꓥ꓿ ꓫꓵꓻ ꓐꓯ ꓕꓯ ꓠꓲ ꓜꓽ ꓟꓶ ꓜꓽ꓾ ꓦꓲ ꓐꓯ ꓕꓯ ꓠꓲ ꓜꓽ ꓑ ꓜꓽ ꓥ ꓪ ꓥꓳ ꓠꓯ꓿ Does she know you? ꓬꓲ ꓠꓴ ꓔꓯ ꓢꓷꓸ ꓔ ꓡ? Does she know you? ꓬꓲ ꓠꓴ ꓔꓯ ꓢꓷꓸ ꓔ ꓡ? Does she know him? ꓬꓲ ꓬꓲ ꓔꓯ ꓢꓷꓸ ꓔ ꓡ? Does she know him? ꓬꓲ ꓬꓲ ꓔꓯ ꓢꓷꓸ ꓔ ꓡ? Does she know us? ꓬꓲ ꓣꓳ ꓔꓯ ꓢꓷꓸ ꓔ ꓡ? Does she know us? ꓬꓲ ꓣꓳ ꓔꓯ ꓢꓷꓸ ꓔ ꓡ? Does she know them? ꓬꓲ ꓣꓳ ꓔꓯ ꓢꓷꓸ꓾ ꓬꓲ ꓬꓲ ꓪꓽ ꓔꓯ ꓢꓷꓸ ꓔ ꓡ ꓥꓳ ꓠꓯ꓿ Does she know them? ꓬꓲ ꓬꓲ ꓪꓽ ꓔꓯ ꓢꓷꓸ ꓔ ꓡ? Does she know everything? ꓬꓲ ꓮꓽ ꓙꓵ ꓫꓵꓽ ꓟ ꓢꓷꓸ ꓔ ꓡ? Does she know everything? ꓬꓲ ꓮꓽ ꓙꓵ ꓫꓵꓽ ꓢꓷꓸ ꓔ ꓡ? ꓥ ꓠꓬꓲ ꓦꓲ ꓜꓽ ꓑ ꓜꓽ ꓔꓯ ꓐꓯ ꓠꓬꓲ꓾ Does he know you? ꓬꓲ ꓠꓴ ꓔꓯ ꓢꓷꓸ ꓔ ꓡ? Does he know you? ꓬꓲ ꓠꓴ ꓔꓯ ꓢꓷꓸ ꓔ ꓡ? Does he know her? ꓬꓲ ꓬꓲ ꓔꓯ ꓢꓷꓸ ꓔ ꓡ? Does he know her? ꓬꓲ ꓬꓲ ꓔꓯ ꓢꓷꓸ ꓔ ꓡ? Her ꓐꓯ ꓓꓽ ꓠꓬꓲ ꓜꓽ ꓟꓶ ꓜꓽ ꓔꓯ ꓬꓲ ꓢꓷꓸ ꓔ ꓡ ꓐꓯˍ ꓟ ꓠꓽ ꓠꓬꓲˍ ꓟ ꓥ ꓪꓳ ꓠꓯ꓿ Does he know them? ꓬꓲ ꓬꓲ ꓪꓽ ꓔꓯ ꓢꓷꓸ ꓔ ꓡ? Does he know them? ꓬꓲ ꓬꓲ ꓪꓽ ꓔꓯ ꓢꓷꓸ ꓔ ꓡ? Does he know everything? ꓬꓲ ꓕꓲ ꓫꓵꓽ ꓡꓰ ꓕꓲ ꓫꓵꓽ ꓢꓷꓸ ꓔ ꓡ? Does he know everything? ꓬꓲ ꓕꓲ ꓫꓵꓽ ꓢꓷꓸ ꓔ ꓡ? Does he know about me? ꓬꓲ ꓥꓪ ꓔꓯ ꓟꓳꓸ ꓢꓷꓸ ꓔ ꓡ? Does he know about me? ꓬꓲ ꓥꓪ ꓔꓯ ꓟꓳꓸ ꓢꓷꓸ ꓔ ꓡ? ꓥ ꓠꓬꓲ does he know about them? ꓬꓲ ꓬꓲ ꓪꓽ ꓔꓯ ꓟꓳꓸ ꓢꓷꓸ ꓔ ꓡ? Does he know about them? ꓥ ꓠꓬꓲ does he know about us? ꓬꓲ ꓣꓳ ꓔꓯ ꓟꓳꓸ ꓢꓷꓸ ꓔ ꓡ? Does he know about us? ꓬꓲ ꓣꓳ ꓔꓯ ꓟꓳꓸ ꓢꓷꓸ ꓔ ꓡ? Does he know about you? ꓬꓲ ꓠꓴ ꓔꓯ ꓟꓳꓸ ꓢꓷꓸ ꓔ ꓡ? Does he know about you? ꓪꓴꓸ ꓡꓰ ꓗ ꓡ ꓥ ꓥꓳ ꓠꓯ꓿ ꓐꓯ ꓖꓴ ꓟꓽ ꓓ ꓙꓳˍ ꓥ ꓥꓳ ꓠꓯ꓿ ꓠꓴ ꓪꓽ ꓫꓬꓹ ꓢꓴ ꓢꓲ ꓠꓲ ꓟꓸ ꓖꓬ ꓓꓴ ꓠꓲ ꓥ ꓔꓯ ꓐꓯ ꓟꓸ ꓩꓴ ꓡꓯ ꓗꓷ ꓩꓴ ꓡꓯ ꓗ-ꓟꓲ-ꓕ ꓬꓰ ꓩꓴ ꓡꓯ ꓥꓳ ꓠꓯ꓿ ꓥ ꓠꓬꓲ ꓟꓯ-ꓢꓲ-ꓙꓽ ꓗꓪ ꓗꓷ ꓩꓴ ꓡꓯ ꓗ-ꓟꓲ-ꓕ ꓗꓪ ꓗꓷ ꓩꓴ ꓡ ꓖꓶ ꓥꓳ ꓠꓯ꓿ ꓥꓪ ꓫꓬꓹ ꓑꓱ ꓖꓴ ꓢꓲ ꓠꓲ ꓠꓴ ꓪꓽ ꓔꓯ ꓡꓰ ꓟꓸ ꓖꓴ ꓓꓴ ꓥꓳ꓿ ꓮꓽ ꓙꓵ ꓢꓴ ꓮꓽ ꓘꓶꓸ ꓢꓯꓼ ꓕꓲ ꓣꓳ ꓢꓴ ꓪꓯꓼ ꓝꓲ ꓟꓲ ꓔꓯ ꓢꓲ ꓔꓲ ꓠꓬꓲ ꓢꓶꓸ ꓟꓽ ꓞꓲ ꓙꓽ ꓟ ꓟꓲ ꓮꓽ ꓘꓶꓸ ꓟꓸ ꓢꓲ ꓓꓴ ꓥ ꓪ꓿ ꓪꓴꓸ ꓡꓰ ꓠꓲ ꓮꓽ ꓙꓵ ꓢꓴ ꓫꓬꓻ ꓬꓰˍ ꓟ ꓟꓲ ꓡꓯꓼ ꓥ ꓠꓬꓲ ꓗ-ꓟꓲ-ꓕ ꓬꓰˍ ꓟ ꓟꓲ ꓙꓳ ꓝꓲ ꓥ ꓬꓰ꓿ ꓮꓽ ꓙꓵ ꓢꓴ ꓔꓯ ꓮꓽ ꓘꓶꓸ ꓫꓸ ꓟꓳ ꓧꓪ ꓧꓪ꓿